ꓮꓽ ꓙꓵ ꓢꓴ ꓧꓪ ꓧꓪ꓿ ꓪꓴ-ꓢ ꓔꓯ ꓫꓸ ꓟꓳ꓿ ꓣꓳ ꓮꓽ ꓙꓵ ꓢꓴ ꓔꓯ ꓕꓲ ꓣꓳ ꓡꓱ ꓕꓲ ꓣꓳ ꓔꓯ ꓠꓽ ꓢ ꓠꓲ ꓟꓴ ꓘꓶꓽ ꓗꓪ ꓛꓲ ꓪꓴ-ꓢ ꓡꓲ ꓡꓳꓸ ꓙ ꓔ ꓙ ꓖꓶ ꓢꓲ ꓣꓳ ꓕꓲ ꓡꓰ ꓐꓰ ꓢꓯꓸ ꓔꓬ ꓟꓶˍ ꓟ ꓡꓳ ꓔꓬ ꓟꓶˍ ꓟ ꓪꓴ-ꓢ ꓬꓲ ꓐꓯ ꓘꓶꓽ ꓗꓪ ꓐꓰ ꓚꓬꓹ ꓕꓲ ꓧꓪꓹ ꓙ ꓡꓱ ꓘꓳ ꓠꓹ ꓟ ꓬꓲ ꓙꓵꓹ ꓘꓶꓽ ꓣꓳ ꓟ ꓠꓬꓲ ꓪꓴ-ꓢ ꓔꓯ ꓮꓽ ꓘꓶꓸ ꓫꓸ ꓟꓳ ꓪ꓿ ꓠꓲꓹ ꓟꓲ ꓟꓶ ꓘꓶꓽ ꓠꓯ ꓪꓴ-ꓢ ꓠꓴˍ ꓟ ꓢ ꓫꓵꓽ ꓐꓯˍ ꓟ ꓗꓪ ꓐꓰ ꓟꓲ ꓘꓶꓻ ꓕꓳ 6 ꓕꓱ 6 ꓝꓲꓸ ꓗꓪ ꓐꓰ 8 ꓝꓲꓸ ꓗꓪ ꓙꓳˍ ꓟ ꓕꓲ ꓕꓳ ꓤ ꓟ ꓔꓯ ꓣꓴ ꓢꓲ ꓠꓲ ꓙꓻ ꓡꓯꓽ ꓘꓳ ꓠꓲꓹ ꓫꓵˍ ꓡꓳ꓿ ꓮ ꓟ ꓣꓱꓽ ꓢꓴ ꓕꓲ ꓐꓱ ꓠꓯ ꓟ ꓥ꓾ ꓮ ꓟ ꓣꓱꓽ ꓢꓴ ꓕꓲ ꓐꓱ ꓠꓯ ꓙꓳ ꓤ ꓠꓴ ꓔꓯ ꓮꓽ ꓟꓬꓹ ꓙꓳˍ ꓡꓳ ꓥꓳ ꓡꓰ꓿ ꓮ ꓐꓹ ꓟ ꓣꓱꓽ ꓢꓴ ꓤ ꓠꓴ ꓐꓴ ꓔꓯ ꓟꓲ ꓠꓯ ꓢꓲ ꓠꓲ ꓢꓴˍ ꓟ ꓘꓴ ꓠꓯꓸ ꓗꓪ ꓕꓳ ꓶ ꓢꓯꓼ ꓖꓶˍ ꓟ ꓘꓴ ꓠꓯꓸ ꓗꓪ ꓣꓳ ꓮ ꓐꓹ ꓟ ꓠꓯ ꓒꓴ ꓫꓵ ꓓꓳ ꓢꓯꓼ ꓪꓽ ꓓꓳ ꓥ ꓤ ꓠꓴ ꓔꓯ ꓮꓽ ꓘꓶꓸ ꓕꓱ ꓡꓱ ꓐꓰ ꓢꓴˍ ꓟ ꓔꓯ ꓡꓳꓸ ꓟꓳ ꓪ ꓓꓻˍ ꓡꓳ꓿ ꓖꓳ ꓡꓱ ꓐꓯ ꓥ ꓟꓲ ꓕꓲ ꓐꓱ ꓮ ꓐꓹ ꓟ ꓙꓳ ꓢꓴ ꓕꓲ ꓐꓱ ꓠꓯ ꓟꓽ ꓥ꓿ ꓬꓲ ꓪꓽ ꓓꓴꓽ ꓙꓽ ꓔ ꓟ ꓡꓰ ꓥꓳ ꓡꓰ꓿ ꓓꓴꓽ ꓙꓽ ꓔ ꓟ ꓤ ꓠꓴ ꓮ ꓡꓲ ꓓꓴꓽ ꓙꓽˍ ꓟ ꓔꓯ ꓟꓽ ꓓꓴꓽ ꓙꓽ ꓙꓽ ꓥ꓿ ꓤ ꓠꓴ ꓕꓱ ꓟ ꓠꓲ ꓖꓶ ꓮ ꓥ ꓮ ꓒ ꓢꓲ ꓪꓽ ꓠꓹ ꓟ ꓐꓱ ꓶ ꓮꓽ ꓘꓶꓸ ꓢꓯꓼ ꓖꓶ ꓢꓲ ꓠꓲ ꓥꓳ ꓡꓰ꓿ ꓤ ꓠꓴ ꓔꓯ ꓬꓲꓼ ꓟꓶ ꓙꓲ ꓗꓪ ꓒ ꓐꓲ ꓬꓲꓼ ꓟꓶ ꓝꓲ ꓜꓽ ꓓꓴ ꓥ ꓟꓲ ꓙꓲ ꓖꓴ ꓙꓳ ꓫꓵꓽ ꓖꓶ ꓜꓽ ꓥ꓿ ꓮ ꓡꓲ ꓐꓯ ꓠꓯ ꓬꓲ ꓪꓽ ꓟꓲ ꓕꓯꓽ ꓢꓲ ꓗꓪ ꓕꓳ ꓶ ꓮꓽ ꓘꓶꓸ ꓢꓳ ꓓꓻ ꓕꓯ ꓬꓲ ꓧꓶ ꓟ ꓙꓲ ꓙꓬ ꓪ ꓕꓽ ꓠꓲ ꓮꓽ ꓘꓶꓸ ꓙꓲˍ ꓟ ꓙꓳ ꓦꓲ ꓗꓪ ꓢꓳ ꓦꓲ ꓗꓪ ꓬꓰ ꓠꓹ ꓪ ꓮ ꓐꓹ ꓟ ꓖꓳ ꓔꓯ ꓟꓳꓸ ꓡꓰ ꓓꓴꓽ ꓙꓽ ꓢꓲ ꓤ ꓠꓴ ꓐꓴ ꓔꓯ ꓕꓱ ꓡꓱ ꓢꓴ ꓖꓶˍ ꓟ ꓕꓱ ꓡꓱ ꓐꓰ ꓙꓳˍ ꓡꓳ꓿ ꓖꓳ ꓡꓱ ꓐꓯ ꓥ ꓟꓲ ꓤ ꓠꓴ ꓬꓲ ꓪꓽ ꓠꓬꓲ ꓟ ꓘꓴ ꓠꓯꓸ ꓗꓪ ꓮ ꓡꓲ ꓔꓳꓹ ꓜꓳꓽ ꓔꓬ ꓟ ꓠꓽ ꓠꓲ ꓮ ꓐꓹ ꓟ ꓟꓽ ꓢꓷꓸ ꓢꓷꓸ ꓟ ꓥ꓿ ꓢꓳ ꓦꓲ ꓗꓪ ꓬꓲ ꓪꓽ ꓔꓯ ꓚꓳ ꓒꓯꓹ ꓛꓳ ꓤ ꓐꓴ ꓗꓪ ꓐꓰ ꓮ ꓡꓲ ꓫꓵꓽ ꓔꓯ ꓬꓲ ꓪꓽ ꓔꓳꓹ ꓜꓳꓽˍ ꓟ ꓣꓳ ꓠꓽ ꓠꓲ ꓓꓴꓽ ꓙꓽ ꓟꓽ ꓪ ꓪ ꓥꓳ ꓡꓰ꓿ ꓮ ꓐꓹ ꓟ ꓙꓴꓽ ꓢꓴ ꓕꓲ ꓐꓱ ꓠꓽ ꓡꓰ ꓟꓽ ꓓꓴꓽ ꓙꓽ ꓙꓽ ꓤ ꓠꓴ ꓔꓯ ꓬꓲ ꓧꓶ ꓪ ꓠꓹ ꓟ ꓔꓯ ꓟꓳꓸ ꓕꓱ ꓡꓱ ꓐꓰ ꓮꓽ ꓘꓶꓸ ꓢꓯꓼ ꓕꓴˍ ꓟ ꓕꓱ ꓟ ꓥ ꓟꓲ ꓙꓳˍ ꓡꓳ꓿ ꓥꓳ ꓡꓰ ꓐꓯ ꓠꓲꓹ ꓫꓵˍ ꓟ ꓠꓯ ꓥ ꓮ ꓐꓹ ꓟ ꓠꓽ ꓠꓲ ꓙꓲˍ ꓟ ꓕꓲ ꓒꓳꓹ ꓗꓪ ꓓꓴꓽ ꓙꓽ ꓥꓳ꓿ ꓖꓳ ꓡꓱ ꓐꓯ ꓥ ꓟꓲ ꓤ ꓠꓴ ꓤ ꓐꓴ ꓬꓲ ꓪꓽ ꓠꓬꓲ ꓟ ꓘꓴ ꓠꓯꓸ ꓗꓪ ꓮ ꓡꓲ ꓕꓲ ꓒꓳꓹ ꓗꓪ ꓬꓲ ꓪꓽ ꓠꓬꓲ ꓟ ꓘꓴ ꓠꓯꓸ ꓗꓪ ꓮ ꓡꓲ ꓫꓵꓽ ꓔꓳꓹ ꓜꓳꓽ ꓔꓬ ꓟ ꓬꓲ ꓪꓽ ꓮ ꓡꓲ ꓙꓽ ꓟꓶˍ ꓟ ꓟꓽ ꓢꓷꓸ ꓟ ꓕꓱ ꓡꓱ ꓥ ꓟꓲ ꓗ ꓡ ꓗꓪ ꓕꓱ ꓟ ꓡꓰ ꓐꓰ ꓥꓳ ꓡꓰ ꓠꓲꓹ ꓟꓲ ꓕꓳ ꓶ ꓗꓪ ꓥ ꓟꓲ ꓥ ꓟꓲ ꓘꓶ ꓥ ꓟꓲ ꓠ ꓠꓲꓹ ꓘꓶꓽ ꓗꓪ ꓐꓰ ꓪꓴ-ꓢ ꓔꓯ ꓠ ꓠꓲꓹ ꓟ ꓘꓴ ꓠꓯꓸ ꓗꓪ ꓥꓳ ꓡꓰ ꓪꓴ-ꓢ ꓬꓲ ꓪꓽ ꓔꓯ ꓒꓳꓹ ꓖꓶˍ ꓟ ꓢ ꓫꓵꓽ ꓗꓪ ꓐꓰ ꓕꓱ ꓐꓰ ꓢꓳ ꓠꓲꓹ ꓫꓵˍ ꓟ ꓥ ꓡꓳ꓿ ꓕꓱ ꓗꓪ ꓟꓲ ꓘꓶ ꓕꓳ ꓶ 6 ꓕꓱ 6 ꓝꓲꓸ ꓗꓪ ꓐꓰ 8 ꓝꓲꓸ ꓗꓪ ꓕꓱ ꓡꓱ ꓐꓯ ꓔ ꓡꓳ꓿ ꓥꓪ ꓠꓯ ꓮꓸ ꓫꓵˍ ꓐꓰ ꓬꓲ ꓧꓳꓽ ꓘꓪ ꓟꓲꓽ ꓙꓬ ꓗꓪ ꓡ ꓢꓲ ꓟꓳꓻ ꓡꓳꓹ ꓬꓰˍ ꓟ ꓪꓴ-ꓢ ꓟꓲꓽ ꓙꓬ ꓗꓪ ꓪꓴꓸ ꓓꓴ ꓕꓱꓼ ꓠꓬꓲˍ ꓡ꓿ ꓥꓪ ꓠꓬ ꓞꓳ ꓔꓲ ꓓꓴˍ ꓐꓰ ꓕꓲ ꓘꓳꓼ ꓙꓳˍ ꓟ ꓮꓸ ꓠꓬꓲ ꓤ ꓢꓲ ꓔꓯꓹ ꓡ ꓢꓲ ꓬꓲ ꓟꓲꓽ ꓙꓬ ꓗꓪ ꓡ ꓠꓲꓹ ꓡ꓿ ꓬꓲ ꓧꓳꓽ ꓧꓪ ꓠꓬ ꓮ ꓣꓳ ꓑꓸ ꓬꓲ ꓔꓴ ꓘꓹ ꓐꓰ ꓮꓽ ꓛꓵꓽ ꓞꓲ ꓠꓯ ꓬꓰ ꓕꓲ ꓟꓶꓽ ꓓꓴ ꓔꓲ ꓖꓶ ꓡ ꓟ ꓔꓯ ꓠꓲꓹ ꓒꓴˍ ꓡ꓿ ꓥꓪ ꓛꓬꓻ ꓖꓴ ꓥꓳꓽ ꓖꓴ ꓑꓶꓸ ꓓꓴ ꓥꓪ ꓤ ꓪꓴꓽ ꓔꓲ ꓖꓶ ꓠꓲꓹ ꓡ꓿ ꓥꓪ ꓶꓻ ꓟꓬ ꓚꓱꓸ ꓪꓴꓸ ꓠꓬꓲ ꓥꓪ ꓖꓳ ꓓꓱꓽ ꓗꓪ ꓟ ꓤ ꓠꓱ ꓔꓲ ꓖꓶ ꓠꓲꓹ ꓡ꓿ ꓖꓳ ꓕꓯ ꓪꓴ-ꓢ ꓡꓰ ꓒꓳꓹ ꓖꓶˍ ꓟ ꓥ꓾ ꓥꓪ ꓤꓽꓳ꓾ ꓮꓸ ꓫꓵ ꓙꓲˍ ꓟ ꓬꓲ ꓧꓳꓽ ꓧꓪꓽ ꓡꓰ ꓠꓴ ꓔꓯ ꓮꓸ ꓫꓵ ꓧꓪ ꓝꓲˍ ꓟ ꓬꓲ ꓡꓰ ꓠꓴ ꓔꓯ ꓐꓯ ꓖꓶ ꓗꓷꓳ꓿ ꓔꓱꓹ ꓙꓳˍ ꓟ ꓬꓰ ꓠꓹ ꓟ ꓐꓰ ꓫꓱꓸ ꓤ ꓠꓲ ꓔꓯ ꓠꓲꓹ ꓠꓴ ꓠꓹ ꓟ ꓐꓰ ꓙ ꓣꓳꓽ ꓠꓲꓹ ꓡꓰ ꓠꓴ ꓪꓴ-ꓢ ꓐꓰ ꓫꓱꓽ ꓠꓹ ꓟ ꓥ ꓡꓳ꓿ ꓮꓽ ꓘꓶꓻ ꓫꓸ ꓟꓳ ꓥ꓾ ꓪꓴ-ꓢ ꓕꓳ ꓶ ꓗꓪ ꓐꓰ ꓟꓲ ꓘꓶꓻ ꓕꓳ ꓶ 6 ꓕꓱ 6 ꓝꓲꓸ ꓗꓪ ꓐꓰ 8 ꓝꓲꓸ ꓗꓪ ꓟ ꓔꓯ ꓔꓱꓹ ꓠꓬꓲ ꓕꓯ ꓠꓯ ꓪꓴ-ꓢ ꓬꓲ ꓠꓲꓹ ꓫꓸ ꓟ ꓥ꓾ ꓪꓴ-ꓢ ꓠꓴˍ ꓟ ꓢ ꓫꓵꓽ ꓔꓯ ꓣꓳ ꓡꓳꓸ ꓟꓳ ꓪ ꓓꓻˍ ꓡꓳ꓿ ꓬꓲ ꓪꓴꓸ ꓕꓲ ꓫꓵꓽ ꓟ ꓠꓯ ꓮꓽ ꓢꓴ ꓕꓯ ꓣꓳ ꓵ ꓗꓳ ꓥ꓾ ꓔꓱꓹ ꓙꓳˍ ꓟ ꓐꓯˍ ꓡꓳ ꓥ꓿ ꓔꓱꓹ ꓙꓳˍ ꓟ ꓔꓯ ꓟꓳꓸ ꓐꓯ ꓕꓯ ꓠꓯ ꓣꓳ ꓪ ꓔꓲ ꓗꓳꓸ ꓡ ꓟ ꓪ ꓔꓲ ꓗꓳꓸ ꓣꓳ ꓕꓲ ꓣꓳ ꓟ ꓐꓯ ꓔ ꓟ ꓐꓯ ꓘꓶꓽ ꓕꓲ ꓘꓶꓽ ꓙꓳˍ ꓡꓳ ꓥ꓿ ꓕꓯ ꓥꓳꓽ ꓗꓪ ꓠꓯ ความยุติธรรมมาก่อนกฎหมาย ꓕꓱ ꓡꓰ ꓬꓲ ꓚꓲ ꓛꓬ ꓕꓱ ꓡꓰ ꓐꓳ ꓔ ꓥ ꓥ꓿ ความยุติธรรมมาก่อนกฎหมายและ ความยุติธรรมอยู่เหนือกฎหมาย ꓕꓱ ꓡꓰ ꓐꓰ ꓐꓯ ꓔ ꓟ ꓕꓲ ꓘꓳꓼ ꓙꓳˍ ꓡꓳ ꓥ꓿ ꓪ ꓔꓲ ꓒ ꓗꓴꓸ ꓣꓴ ꓕꓲ ꓣꓳ ꓟ ꓕꓲ ꓐꓯ ꓔ ꓟ ꓙꓳ꓿ ꓕꓱ ꓟ ꓮꓸ ꓫꓵ ꓔꓯ ꓐꓯ ꓕꓯ ꓥꓳ ꓡꓰ ꓬꓲ ꓐꓯ ꓔ ꓟ ꓠꓬ ꓔꓱꓹ ꓙꓳˍ ꓟ ꓠꓬ ꓙꓵꓽ ꓗ ꓟꓲꓸ ꓙꓬ ꓡ ꓙꓳ꓿ ꓝꓮꓲ ꓔꓱꓹ ꓙꓳˍ ꓟ ꓕꓱ ꓟ ꓠꓯ ꓟ ꓥ ꓙꓵꓽ ꓗ ꓕꓯꓽ ꓢꓲ ꓔꓬ ꓥ ꓐꓰ ꓕꓱ ꓡꓰ ꓐꓰ ꓐꓯ ꓔ ꓟ ꓔꓯ ꓡꓳꓸ ꓟꓳ ꓪ ꓓꓻˍ ꓡꓳ꓿ ꓐꓯ ꓠꓲꓹ ꓫꓵˍ ꓟ ꓔꓱꓹ ꓙꓳˍ ꓟ ꓕꓱ ꓟ ꓔꓯ ꓥꓳ ꓡꓰ ꓫꓸ ꓒꓴ ꓠꓹ ꓟ ꓐꓰ ꓙꓵꓽ ꓗ ꓣꓱꓽˍ ꓟ ꓥꓳ ꓥ꓿ ꓮ ꓠꓱ ꓬꓲ-ꓢꓷ-ꓡꓰ ꓦꓬꓼ ꓠꓬꓲ ꓗꓪ ꓥ ꓟꓲ ꓪꓴ-ꓢ ꓠꓬ ꓙꓵꓽ ꓗ ꓔꓯ ꓣꓱꓽ ꓢꓲ ꓠꓲꓹ ꓥꓳ ꓡꓰ ꓬꓲ-ꓢꓷ-ꓡꓰ ꓑ ꓫꓬꓼ ꓐꓴ ꓪꓴ-ꓢ ꓬꓲ ꓑ ꓫꓬꓼ ꓪꓴ-ꓢ ꓬꓲ ꓠꓲꓹ ꓒꓴˍ ꓟ ꓔꓯ ꓛꓳ ꓫꓱꓽ ꓠꓹ ꓟ ꓐꓰ ꓔꓱꓹ ꓙꓳˍ ꓟ ꓘꓴ ꓠꓯꓸ ꓗꓪ ꓛꓳ ꓫꓱꓽ ꓠꓹ ꓟ ꓐꓰ ꓪꓴ-ꓢ ꓠꓯ ꓙꓵꓽ ꓗ ꓣꓱꓽ ꓢꓲ ꓠꓲ ꓬꓲ ꓪꓽ ꓔꓯ ꓕꓱ ꓡꓱ ꓐꓰ ꓧꓪ ꓟ ꓔꓯ ꓡꓳꓸ ꓟꓳ ꓪ ꓓꓻˍ ꓡꓳ ꓥ꓿ ꓖꓳ ꓡꓱ ꓕꓯ ꓣꓳ ꓠꓲꓹ ꓟꓲ ꓣꓳ ꓤꓲ ꓦꓬꓼ ꓠꓬꓲ ꓗꓪ ꓕꓲ ꓘꓶꓸ ꓡꓽ ꓢꓲ ꓠꓲ ꓔꓱꓹ ꓠꓲꓹ ꓫꓵ ꓥ꓿ ꓣꓳ ꓦꓬꓼ ꓠꓬꓲ ꓗꓪ ꓠꓲ ꓔꓱꓹ ꓙꓳ ꓢꓴ ꓔꓱꓹ ꓙꓳˍ ꓟ ꓕꓱ ꓟ ꓠꓽ ꓠꓬ ꓮꓽ ꓘꓶꓸ ꓧꓪ ꓫꓸ ꓟ ꓦꓬꓼ ꓠꓬꓲ ꓥ ꓡꓳ꓿ ꓔꓯ ꓥꓳ ꓥ ꓟꓯꓼ ꓒ ꓔꓯ ꓥ ꓟꓲ ꓔꓱꓹ ꓠꓲꓹ ꓥ ꓟꓯꓼ ꓒ ꓮꓽ ꓟꓬꓹ ꓕꓲ ꓐꓱ ꓠꓽ ꓠꓲ ꓥꓳ ꓡꓰ ꓠꓯꓽ ꓠ ꓟ ꓠꓽ ꓠꓲ ꓥ ꓟꓽ ꓔꓱꓹ ꓙꓳˍ ꓟ ꓟꓯꓼ ꓒ ꓔꓯ ꓡꓳꓸ ꓟꓳ ꓪ ꓓꓻˍ ꓡꓳ꓿ ꓐꓯ ꓔ ꓟ ꓠꓲ ꓬꓲ ꓪꓽ ꓠꓯ ꓔꓱꓹ ꓙꓳˍ ꓟ ꓔꓯ ꓫꓸ ꓒꓴ ꓢꓴ ꓥꓳ ꓥꓳ ꓡꓰ ꓙꓵꓽ ꓗ ꓔꓯ ꓫꓸ ꓒꓴ ꓢꓴ ꓥꓳ꓿ ꓖꓳ ꓡꓱ ꓐꓯ ꓥ ꓟꓲ ꓬꓲ ꓪꓽ ꓠꓲ ꓔꓱꓹ ꓙꓳˍ ꓟ ꓔꓯ ꓕꓱ ꓟ ꓔꓯ ꓫ ꓒꓴꓽˍ ꓟ ꓘꓴꓽ ꓠꓯꓸ ꓗꓪ ꓬꓲ ꓪꓽ ꓠꓯ ꓙꓵꓽ ꓗ ꓕꓱ ꓟ ꓔꓯ ꓥꓳ ꓡꓰ ꓟꓽ ꓙꓳ ꓥ ꓟꓲ ꓙꓳ ꓕꓱ ꓡꓱ ꓐꓰ ꓬꓲ ꓪꓽ ꓠꓬꓲ ꓕꓱ ꓡꓱ ꓒꓳꓹ ꓢꓲ ꓠꓲ ꓕꓱ ꓡꓱ ꓐꓰ ꓑꓶꓸ ꓡꓰ ꓑ ꓐ ꓡ ꓟ ꓔꓯ ꓡꓳꓸ ꓟꓳ ꓪ ꓓꓻ ꓡꓳ꓿ ꓮ ꓡꓲ ꓐꓯ ꓠꓲ ꓪꓽ ꓠꓬꓲ ꓘꓴꓽ ꓕꓴ ꓗꓸ ꓢꓲ ꓠꓲ ꓥꓳ ꓡꓰ ꓘꓴꓽ ꓕꓴ ꓗꓸ ꓢꓲ ꓠꓲ ꓔꓱꓹ ꓙꓳˍ ꓟ ꓕꓱ ꓟ ꓔꓯ ꓟꓽ ꓔꓱꓹ ꓙꓳˍ ꓐꓰ ꓕꓱ ꓡꓱ ꓧꓶꓸ ꓙꓰˍ ꓟ ꓔꓯ ꓕꓱ ꓡꓱ ꓡꓳꓸ ꓟꓳ ꓪ ꓓꓻ ꓡꓳ꓿ ꓕꓱ ꓟ ꓔꓯ ꓐꓯ ꓫꓸ ꓣꓳ ꓡ ꓛꓳ ꓘꓴ ꓠꓯꓸ ꓗꓪ ꓠꓲ ꓔꓱꓹ ꓙꓳ ꓢꓴ ꓠꓽ ꓠꓲ ꓥꓳ ꓡꓰ ꓙꓲ ꓙꓲ ꓔꓱꓹ ꓔꓱꓹ ꓠꓲꓹ ꓖꓴ ꓢꓴ ꓡꓰ ꓥ ꓥ ꓔꓱꓹ ꓙꓳ ꓢꓴ ꓠꓬ ꓮꓽ ꓘꓶꓸ ꓣꓳ ꓫꓵꓽ ꓙꓳ ꓧꓪꓽ ꓙꓳ ꓟ ꓘꓴꓽ ꓠꓯꓸ ꓗꓪ ꓪ ꓜꓲ ꓪꓴ-ꓢ ꓔꓯ ꓟꓽ ꓢꓷꓸ ꓢꓴ ꓘꓴꓽ ꓠꓯꓸ ꓗꓪ ꓠꓬ ꓮꓽ ꓘꓶꓸ ꓔꓱꓹ ꓙꓳ ꓟ ꓕꓱ ꓟ ꓠꓯ ꓮꓽ ꓘꓶꓸ ꓧꓪ ꓟꓳ ꓫꓸ ꓟ ꓔꓯ ꓡꓳꓸ ꓟꓳ ꓪ ꓓꓻ ꓡꓳ꓿ 1 ꓢ-ꓟꓴ-ꓬꓲ ꓕꓳ 8 ꓕꓱ 3 ꓝꓲ ꓖꓳ ꓗꓪ ꓮ ꓡꓲ ꓫꓵꓽ ꓕꓲ ꓣꓳ ꓔꓯ ꓡꓳꓸ ꓟꓳ ꓪ ꓓꓻ ꓐꓯ ꓕꓯ ꓠꓯ ꓟ ꓢ-ꓟꓴ-ꓬꓲ ꓬꓲ ꓤ ꓔꓯ ꓡꓳꓸ ꓟꓳ ꓪ ꓓꓻ ꓡꓳ꓿ ꓢ-ꓟꓴ-ꓬꓲ ꓬꓲ ꓤ ꓠꓯ ꓬꓳ-ꓶ ꓐꓰ ꓬ-ꓑꓲ-ꓬ ꓕꓱ ꓡꓰ ꓐꓰ ꓐꓯ ꓔ ꓡꓳ꓿ ꓥ ꓢ-ꓟꓴ-ꓬꓲ ꓠꓯ ꓟꓳꓽ ꓡ ꓕꓯ ꓠꓯ ꓬꓲ ꓤ ꓠꓯ ꓬꓲ ꓛꓲ ꓥꓳ ꓡꓰ ꓬꓲ-ꓢꓷ-ꓡꓰ ꓐꓴ ꓔꓯ ꓐꓯ ꓟꓴ ꓫꓬꓹ ꓖꓶ ꓢꓴ ꓬꓲꓼ ꓝꓲˍ ꓡꓳ꓿ ꓖꓳ ꓡꓱ ꓐꓯ ꓥ ꓟꓲ ꓪꓴꓸ ꓗꓪ ꓢ ꓝꓲꓸ ꓥꓳ ꓡꓰ ꓬꓲ ꓓꓴ ꓗꓪ ꓬꓲ ꓙꓳ ꓘꓪ ꓐꓳ ꓔ ꓟ ꓠꓯ ꓖꓳ ꓡꓱ ꓥ ꓟꓲ ꓬꓲ ꓤ ꓐꓴ ꓠꓽ ꓬꓲ ꓐꓹ ꓐ ꓫꓱꓽ ꓚꓱꓹ ꓗꓪ ꓟꓽ ꓫꓱꓽ꓿ ꓬꓲ ꓪꓽ ꓠꓯ ꓟꓽ ꓔꓱꓹ ꓟꓽ ꓙꓳˍ ꓟ ꓗꓪ ꓐꓰ ꓟꓶˍ ꓟ ꓔꓯ ꓟꓳꓸ ꓒꓳꓹ ꓙꓰ ꓢꓲ ꓘꓶꓽ ꓕꓴꓸ ꓜꓽˍ ꓟ ꓗꓪ ꓐꓰ ꓔꓱꓹˍ ꓟ ꓐꓯ ꓟꓴ ꓔꓯ ꓧꓶꓸ ꓙꓰ ꓝꓲˍ ꓡꓳ ꓐꓰ ꓕꓱ ꓡꓱ ꓡꓳꓸ ꓟꓳ ꓪ ꓓꓻ ꓡꓳ꓿ ꓕꓱ ꓟ ꓘꓴꓽ ꓠꓯꓸ ꓗꓪ ꓮꓽ ꓠꓱ ꓥꓳ ꓡꓰ ꓢ-ꓟꓴ-ꓬꓲ ꓬꓲ ꓤ ꓠꓬꓲꓽ ꓣꓳ ꓥ ꓟꓲ ꓕꓱ ꓡꓱ ꓐꓰ ꓗꓹ ꓟ ꓔꓯ ꓡꓳꓸ ꓟꓳ ꓪ ꓓꓻ ꓡꓳ꓿ ꓟꓶ ꓥ ꓬꓲ ꓕꓱ ꓟ ꓠꓽ ꓠꓲ ꓪꓴ-ꓢ ꓠꓬꓲ ꓣꓳ ꓠꓯꓸ ꓗꓪ ꓬꓲ ꓠꓴˍ ꓟ ꓠꓲ ꓔꓱꓹ ꓙꓳˍ ꓟ ꓥ ꓡꓳ ꓐꓯ꓿ ꓖꓳ ꓡꓱ ꓐꓯ ꓥ ꓟꓲ ꓥꓳ ꓣꓳ ꓡ ꓛꓳ ꓘꓴꓽ ꓠꓯꓸ ꓗꓪ ꓠꓯ ꓔꓱꓹ ꓙꓳ ꓢꓴ ꓮꓽ ꓘꓶꓸ ꓧꓪ ꓫꓸ ꓔ ꓡꓳ ꓐꓯ ꓥ ꓟꓲ ꓪꓴ-ꓢ ꓠꓯ ꓥ ꓣꓳ ꓠꓯꓸ ꓗꓪ ꓬꓲ ꓠꓲꓹ ꓫꓵˍ ꓟ ꓥꓳ ꓡꓰ ꓬꓲ ꓠꓲꓹ ꓫꓵˍ ꓟ ꓕꓲ ꓟ ꓠꓽ ꓠꓲ ꓔꓱꓹ ꓙꓳˍ ꓟ ꓣꓳ ꓠꓯꓸ ꓗꓪ ꓔꓲ ꓙꓳ ꓝꓲ ꓠꓲꓹ ꓫꓵˍ ꓥ꓿ ꓣꓳ ꓔꓯ ꓠꓲꓹ ꓔꓱꓹ ꓠꓲꓹ ꓓꓰ ꓢꓴ ꓔꓲ ꓣꓱꓽ ꓝꓲ ꓠꓲꓹ ꓫꓵˍ ꓥ ꓐꓯˍ ꓟ ꓗꓪ ꓐꓰ ꓡꓳꓸ ꓟꓳ ꓪ ꓓꓻ ꓡꓳ꓿ ꓣꓳ ꓡ ꓛꓳ ꓘꓴꓽ ꓠꓯꓸ ꓗꓪ ꓔꓱꓹ ꓙꓳˍ ꓟ ꓔꓯ ꓧꓪ ꓟꓶ ꓟꓽ ꓓ ꓡꓳ ꓐꓯ ꓥ ꓟꓲ ꓟꓴꓽ ꓖꓪ ꓕꓳ ꓶ 89 ꓕꓱ 14 ꓝꓲ 2 ꓕꓲ-ꓢ-ꓡꓳ-ꓠꓲ-ꓬ ꓕꓳ 1 ꓕꓱ 6 ꓝꓲ ꓗꓪ ꓥ꓿ ꓟꓴꓽ ꓖꓪ ꓕꓳ ꓶ 89 ꓕꓱ 14 ꓝꓲ꓾ 2 ꓕꓲ-ꓢ-ꓡꓳ-ꓠꓲ-ꓬ ꓕꓳ 1 ꓕꓱ 6 ꓝꓲ ꓗꓪ ꓠꓯ ꓮꓸ ꓫꓵ ꓕꓲ ꓫꓵꓽ ꓐꓳ ꓔ ꓡ ꓐꓰ ꓕꓯ ꓠꓯ ꓔꓱꓹ ꓙꓳ ꓢꓴ ꓐꓰ ꓔꓱꓹ ꓙꓳˍ ꓟ ꓙꓵꓽ ꓠꓬꓲꓸ ꓕꓲ ꓦꓲ ꓚꓰ ꓠꓯ ꓪꓴ-ꓢ ꓥ ꓡꓳ ꓐꓰ ꓕꓱ ꓡꓱ ꓐꓰ ꓟꓸ ꓖꓶ ꓔ ꓡꓳ꓿ ꓖꓳ ꓡꓱ ꓠꓲ ꓣꓳ ꓡ ꓛꓳ ꓘꓴꓽ ꓠꓯꓸ ꓗꓪ ꓠꓲ ꓔꓱꓹ ꓙꓳ ꓢꓴ ꓟꓽ ꓙꓳˍ ꓡꓳ ꓐꓯ ꓥ ꓟꓲ ꓪꓴ-ꓢ ꓠꓲ ꓔꓱꓹ ꓙꓳˍ ꓟ ꓣꓳ ꓦ ꓡꓱ ꓐꓳ ꓓꓻˍ ꓟ ꓟꓽ ꓥ꓿ ꓣꓳ ꓐꓱ ꓶ ꓬꓴ ꓔꓲ ꓕ ꓘꓪ ꓟꓬꓱ ꓔꓲ ꓕ ꓖꓶ ꓐ ꓡ ꓢꓴ ꓠꓯ ꓪꓴ-ꓢ ꓥ ꓟ ꓔꓯ ꓡꓳꓸ ꓟꓳ ꓪ ꓓꓻ ꓡꓳ꓿ ꓝꓮꓲ ꓥꓳꓽ ꓙꓱ ꓕꓳ ꓶ 21 ꓕꓱ 3 ꓝꓲꓸ ꓗꓪ ꓥ ꓟꓲ ꓕꓱ ꓡꓱ ꓐꓰ ꓕꓲ ꓘꓶꓽ ꓐꓯ ꓔ ꓢꓰꓽ ꓡꓳ꓿ ꓥꓳꓽ ꓙꓱ ꓕꓳ 21 ꓕꓱ 3 ꓝꓲ ꓙꓵꓻ ꓫꓬꓻˍ ꓟ ꓐꓰ ꓔꓱꓹ ꓙꓳˍ ꓟ ꓬꓰˍ ꓟ ꓔꓯ ꓢꓰꓼ ꓔꓲ ꓓꓴ ꓢꓶꓸ ꓟꓽ ꓢꓲ ꓬꓲ ꓧꓳꓽ ꓧꓪꓽ ꓘꓳ ꓣꓴ ꓠꓲꓹ ꓒꓴˍ ꓡꓳ꓿ ꓕꓱ ꓡꓱ ꓐꓰ ꓐꓯ ꓔ ꓡꓳ꓿ ꓥꓳꓽ ꓙꓱ ꓕꓳ 21 ꓕꓱ 3 ꓝꓲ ꓗꓪ ꓪꓴ-ꓢ ꓠꓯ ꓟ ꓥ ꓙꓵꓻ ꓫꓬꓻˍ ꓟ ꓐꓰ ꓔꓱꓹ ꓙꓳˍ ꓟ ꓬꓰˍ ꓟ ꓕꓱ ꓟ ꓠꓬ ꓢꓰꓼ ꓔꓲ ꓓꓴ ꓢꓶꓸ ꓟꓽ ꓢꓲ ꓪꓴ-ꓢ ꓠꓯ ꓘꓳ ꓣꓴ ꓠꓲꓹ ꓒꓴˍ ꓥ ꓐꓰ ꓕꓱ ꓡꓱ ꓐꓰ ꓐꓯ ꓟꓸ ꓖꓶ ꓔ ꓡꓳ꓿ ꓝꓮꓲ ꓟꓴꓽ ꓖꓪ ꓕꓳ 106 ꓕꓱ 3 ꓝꓲ ꓗꓪ ꓥ ꓟꓲ ꓔꓱꓹ ꓙꓳˍ ꓟ ꓬꓰ-ꓢꓴ ꓠꓯ ꓶꓼ ꓙꓳ ꓫꓱꓹ ꓙꓳˍ ꓡꓳ ꓐꓰ ꓕꓱ ꓡꓱ ꓐꓰ ꓐꓯ ꓟꓸ ꓖꓶ ꓔ ꓡꓳ꓿ ꓠꓲꓹ ꓟꓲ ꓣꓳ ꓮꓽ ꓙꓵ ꓢꓴ ꓠꓴ ꓐꓰ ꓥꓪ ꓮꓽ ꓙꓵ ꓢꓴ ꓔꓯ ꓥ ꓟꓲ ꓥꓳ ꓡꓰ ꓔꓱꓹ ꓙꓳˍ ꓟ ꓕꓱ ꓟ ꓔꓱꓹ ꓙꓳ ꓮꓽ ꓘꓶꓸ ꓬꓲ ꓫꓸ ꓔ ꓡꓳ ꓐꓰ ꓥ ꓟꓲ ꓪꓴ-ꓢ ꓬꓲ ꓠꓽ ꓠꓲ ꓣꓳ ꓠꓯꓸ ꓗꓪ ꓔꓱꓹ ꓙꓳˍ ꓟ ꓬꓰ-ꓢꓴ ꓗꓷ ꓡꓰ ꓝꓲ ꓠꓲꓹ ꓫꓵˍ ꓥ꓿ ꓙꓳ ꓙꓳ ꓘꓴ ꓠꓯꓸ ꓗꓪ ꓪꓴ-ꓢ ꓬꓲ ꓠꓲꓹ ꓫꓵˍ ꓟ ꓠꓬ ꓬꓲ ꓪꓴꓸ ꓕꓲ ꓫꓵꓽ ꓠꓯ ꓔꓱꓹ ꓙꓳˍ ꓟ ꓥ ꓡꓳ ꓐꓰ ꓐꓯ ꓔ ꓡꓳ꓿ ꓠꓲꓹ ꓫꓵꓽ ꓕꓲ ꓫꓬꓼ ꓢꓴ ꓑꓹ ꓣꓳ ꓵ ꓗꓴ ꓗꓷ ꓟ ꓥꓳ ꓡꓰ ꓫꓱꓸ ꓤ ꓠꓲꓹ ꓕꓱ ꓟ ꓥ ꓡꓳ꓿ ꓪꓴ-ꓢ ꓣꓳ ꓠꓯꓸ ꓗꓪ ꓘꓴ ꓠꓴ ꓠꓲꓹ ꓫꓵˍ ꓟ ꓪꓴ-ꓢ ꓬꓲ ꓠꓴˍ ꓟ ꓢ ꓠꓬꓲ ꓫꓵꓽ ꓕꓲ ꓫꓵꓽ ꓠꓯ ꓫꓱꓸ ꓤ ꓠꓲ ꓥ ꓪ꓿ ꓝꓮꓲ ꓠꓯ ꓫꓱꓸ ꓤ ꓠꓲ ꓔꓯ ꓟꓳꓸ ꓣꓳ ꓐꓯ ꓗꓷ ꓕꓯ ꓠꓯ ꓫꓱꓸ ꓤ ꓟ ꓠꓯ ꓥ ꓣꓳ ꓡ ꓞꓳ ꓕꓲ ꓑꓳꓸ ꓗꓪ ꓠꓯ ꓠꓻ ꓤ ꓒꓯꓼ ꓤ ꓔꓳꓹ ꓙꓳ ꓡ ꓕꓯ ꓛꓳꓽ ꓒꓯꓹ ꓔꓯ ꓮꓽ ꓘꓶꓸ ꓫꓱꓸ ꓤ ꓗꓴˍ ꓥ ꓠꓯ ꓫꓸ ꓓꓴ ꓥ ꓡꓰ ꓫꓸ ꓓꓴ ꓔꓳꓹ ꓙꓳ ꓡ ꓕꓯ ꓛꓳꓽ ꓒꓯꓹ ꓔꓯ ꓮꓽ ꓘꓶꓸ ꓫꓱꓸ ꓤ ꓗꓴˍ ꓥ꓿ ꓥ ꓠꓯ ꓛꓳ ꓫꓸ ꓙꓽ ꓓꓴ ꓟꓽ ꓙꓳ ꓕꓲ ꓫꓵꓽ ꓔꓯ ꓣꓳ ꓡ ꓞꓳ ꓕꓲ ꓑꓳꓸ ꓗꓪ ꓗꓪ ꓐꓰ ꓠꓯ ꓮꓽ ꓘꓶꓸ ꓫꓱꓸ ꓤ ꓗꓴˍ ꓟ ꓔꓯ ꓟ ꓣꓳ ꓡꓳꓸ ꓟꓳ ꓪ ꓓꓻˍ ꓡꓳ꓿ ꓖꓳ ꓡꓱ ꓐꓯ ꓥ ꓟꓲ ꓟꓽ ꓥ ꓣꓳ ꓪꓴ-ꓢ ꓕꓲ ꓑꓳꓸ ꓗꓪ ꓢꓲ ꓒꓽ ꓬꓰ-ꓢꓴ ꓕꓲ ꓑꓳꓸ ꓗꓪ ꓬꓲ ꓫꓱꓸ ꓤ ꓟ ꓗꓪ ꓐꓰ ꓮ ꓡꓲ ꓫꓵꓽ ꓬꓰˍ ꓐꓯˍ ꓟ ꓔꓯ ꓟ ꓣꓳ ꓝꓮꓲ ꓔꓱꓹ ꓠꓲꓹ ꓓꓴ ꓬꓰ ꓡꓯ ꓟ ꓥ꓿ ꓡꓴꓽ ꓘꓹ ꓕꓳ ꓶ 6 ꓕꓱ 36 ꓝꓲ꓾ 6 ꓕꓱ 36 ꓝꓲ ꓗꓪ ꓮ ꓡꓲ ꓐꓰ ꓐꓯ ꓔ ꓥ ꓐꓯ ꓔꓯ ꓖꓳ ꓡꓱ ꓠꓬꓲ ꓠꓴ ꓪꓽ ꓐꓹ ꓐ ꓠꓯ ꓫꓱꓸ ꓤ ꓠꓲꓹ ꓐꓲ ꓞꓹ ꓢꓴ ꓥ ꓟ ꓡꓰ ꓐꓰ ꓠꓴ ꓪꓽ ꓟꓲ ꓫꓱꓸ ꓤ ꓢꓴ ꓬꓰ ꓠ ꓗꓹ ꓡꓳ ꓐꓯˍ ꓡꓳ꓿ ꓥꓳ ꓡꓰ ꓮ ꓡꓲ ꓐꓯ ꓠꓯ ꓪꓴ-ꓢ ꓠꓯ ꓫꓱꓸ ꓤ ꓠꓲꓹ ꓐꓲ ꓞꓹ ꓢꓴ ꓥ ꓡꓳ ꓐꓯˍ꓿ ꓖꓳ ꓡꓱ ꓠꓬꓲ ꓪꓴ-ꓢ ꓬꓲ ꓫꓱꓸ ꓤ ꓠꓲꓹ ꓐꓲ ꓞꓹ ꓟ ꓘꓴ ꓠꓯꓸ ꓗꓪ ꓐꓰ ꓬꓲ ꓪꓴꓸ ꓬꓲ ꓫꓱꓸ ꓤ ꓠꓲꓹ ꓗꓪ ꓐꓰ ꓮ ꓡꓲ ꓫꓵꓽ ꓬꓰˍ ꓐꓯ ꓕꓯ ꓠꓯ ꓥꓳ ꓡꓰ ꓬꓲ ꓪꓴꓸ ꓕꓲ ꓟ ꓠꓯ ꓬꓲ ꓫꓱꓸ ꓤ ꓠꓲꓹ ꓗꓪ ꓐꓰ ꓠꓯ ꓥ ꓖꓼ ꓖꓶˍ ꓟ ꓟꓲꓽ ꓬꓰˍ ꓟ ꓔꓯ ꓡꓳꓸ ꓟꓳ ꓪ ꓓꓻˍ ꓡꓳ꓿ ꓬꓳ-ꓦ ꓕꓳ 8 ꓕꓱ 10 ꓝꓲ꓾ ꓬꓳ-ꓦ ꓕꓳ 8 ꓕꓱ 10 ꓝꓲ ꓘꓴ ꓠꓯꓸ ꓗꓪ ꓮ ꓡꓲ ꓫꓵꓽ ꓕꓲ ꓟ ꓔꓯ ꓡꓳꓸ ꓟꓳ ꓪ ꓓꓻ ꓐꓯ ꓕꓯ ꓠꓯ ꓚꓱꓹ ꓬꓰˍ ꓟ ꓤ ꓟꓶ ꓤ ꓕꓲ ꓣꓳ ꓔꓯ ꓡꓳꓸ ꓟꓳ ꓪ ꓓꓻˍ ꓡꓳ꓿ ꓥ ꓚꓱꓹ ꓬꓰˍ ꓟ ꓤ ꓟꓶ ꓤ ꓕꓲ ꓣꓳ ꓠꓽ ꓠꓲ ꓥꓳ ꓡꓰ ꓡ ꓞꓳ ꓡꓰ ꓥꓳ ꓡꓰ ꓖꓼ ꓖꓶ ꓟꓽ ꓓꓳ ꓫꓵꓽ ꓦꓬꓼ ꓛꓳꓽ ꓧꓪ ꓟ ꓥꓳ ꓡꓰ ꓟꓽ ꓫꓵ ꓟꓽ ꓫꓬ ꓬꓰˍ ꓟ ꓤ ꓟꓶ ꓤ ꓕꓱ ꓕꓲ ꓣꓳ ꓥ ꓡꓳ꓿ ꓕꓱ ꓟ ꓠꓯ ꓢꓴ ꓠꓯ ꓟꓽ ꓙꓲˍ ꓟ ꓡ ꓞꓳ ꓐꓰ ꓡꓳꓸ ꓟꓴˍ ꓡꓳ ꓥ꓿ ꓟꓽ ꓫꓬ ꓟ ꓡ ꓞꓳ ꓐꓰ ꓡꓳꓸ ꓟꓴˍ ꓡꓳ꓿ ꓗꓷ ꓝꓮꓲ ꓠꓯ ꓖꓼ ꓖꓶ ꓟꓽ ꓓ ꓟ ꓣꓳ ꓡ ꓞꓳ ꓕꓲ ꓑꓳ ꓗꓪ ꓠꓯ ꓖꓼ ꓖꓶ ꓟꓽ ꓓ ꓟ ꓠꓲꓹ ꓒꓳꓹ ꓡꓳ ꓫꓵꓽ ꓡ ꓞꓳ ꓕꓲ ꓣꓳ ꓕꓲ ꓐꓰ ꓢꓪꓸ ꓔ ꓡꓳ ꓐꓯ ꓥ ꓟꓲ ꓢꓲ ꓒꓽ ꓬꓰ-ꓢꓴ ꓕꓲ ꓒꓳꓹ ꓗꓪ ꓐꓰ ꓠꓯ ꓬꓲ ꓫꓱꓸ ꓤ ꓠꓲꓹ ꓗꓪ ꓐꓰ ꓠꓯ ꓮ ꓡꓲ ꓬꓰ ꓖꓶˍ ꓐꓰ ꓠꓯ ꓬꓲ ꓚꓱꓹ ꓔꓯ ꓖꓼ ꓖꓶˍ ꓟ ꓔꓯ ꓡꓳꓸ ꓟꓴ ꓪ ꓓꓻˍ ꓡꓳ꓿ 10 ꓝꓲꓸ ꓗꓪ ꓠꓲ ꓡꓰ ꓐꓰ ꓐꓯ ꓔ ꓡꓳ ꓢꓲ ꓒꓽ ꓬꓰ-ꓢꓴ ꓡꓰ꓿ ꓖꓳ ꓕꓯ ꓬꓰ-ꓢꓴ ꓡꓰ ꓦꓰꓼ ꓔꓳ ꓡ ꓢꓲ ꓤ ꓟꓳ ꓤꓽꓳ ꓬꓲ ꓪꓽ ꓮ ꓡꓲ ꓗꓪ ꓙꓰ ꓗꓷˍ ꓡ ꓮꓽ ꓟˍ ꓟꓲ ꓠꓴ ꓔꓯ ꓚꓱꓸ ꓟꓽ ꓐꓯ ꓞꓷꓹˍ ꓡ ꓐꓰ ꓐꓯˍ ꓡꓳ꓿ ꓖꓳ ꓕꓯ ꓬꓲ ꓡꓰ ꓒꓳꓹ ꓖꓶ ꓢꓲ ꓢꓲ ꓒꓽꓳ ꓕꓲ ꓣꓳˍ ꓟꓲ ꓟꓽ ꓙꓳ ꓐꓯˍ ꓡꓳ꓿ ꓖꓳ ꓡꓱ ꓠꓯ ꓬꓲ ꓢꓲ ꓒꓽ ꓬꓰ-ꓢꓴ ꓡꓰ ꓥꓪˍ ꓟꓲ ꓠꓴ ꓔꓯ ꓟꓽ ꓐꓯ ꓞꓷꓹ ꓙꓰ ꓧꓽ ꓕꓱ ꓡꓱ ꓖꓳ ꓑꓳꓸ ꓚꓴꓲ ꓕꓽ ꓬꓰ ꓐꓰ ꓕꓱ ꓡꓱ ꓐꓰ ꓐꓯ ꓟꓸ ꓖꓶ ꓔ ꓡꓳ꓿ ꓖꓳ ꓕꓯ ꓢꓲ ꓒꓽ ꓬꓰ-ꓢꓴ ꓬꓲ ꓫꓱꓸ ꓤ ꓠꓲꓹ ꓗꓪ ꓐꓰ ꓬꓲ ꓬꓰ ꓓꓳ ꓡ ꓟ ꓕꓲ ꓟ ꓠꓯ ꓥꓳ ꓡꓰ ꓚꓴꓲ ꓖꓼ ꓖꓶˍ ꓟ ꓔꓯ ꓕꓱ ꓡꓱ ꓐꓰ ꓡꓳꓸ ꓟꓴ ꓪ ꓓꓻˍ ꓡꓳ ꓥ꓿ ꓖꓳ ꓟ ꓡꓰ ꓐꓰ ꓠꓲꓹ ꓟꓲ ꓣꓳ ꓠꓯ ꓣꓳ ꓛꓳ ꓒꓯꓹ ꓛꓳ ꓤ ꓔꓯ ꓙꓳ ꓖꓼ ꓖꓶ ꓟꓽ ꓓꓳ ꓫꓵꓽ ꓮ ꓡꓲ ꓫꓵꓽ ꓙꓳˍ ꓡꓳ ꓐꓯ ꓥ ꓟꓲ ꓢꓲ ꓒꓽ ꓬꓰ-ꓢꓴ ꓠꓽ ꓠꓲ ꓕꓲ ꓠꓬ ꓟꓽ ꓙꓲˍ ꓟ ꓡ ꓞꓳ ꓕꓲ ꓠꓬ ꓟꓽ ꓫꓬꓻ ꓟ ꓡ ꓞꓳ ꓔꓯ ꓥ ꓟꓲ ꓚꓴꓲ ꓪꓴꓽ ꓓꓰˍ ꓟ ꓡ ꓞꓳ ꓕꓲ ꓔꓯ ꓥ ꓢꓲ ꓒꓽ ꓬꓰ-ꓢꓴ ꓠꓯ ꓖꓼ ꓖꓶ ꓐ ꓡ ꓥ꓿ ꓖꓳ ꓟ ꓡꓰ ꓐꓰ ꓠꓲꓹ ꓟꓲ ꓥ ꓣꓳ ꓥ ꓟꓲ ꓣꓳ ꓢꓲ ꓒꓽ ꓬꓰ-ꓢꓴ ꓬꓲ ꓫꓱꓸ ꓤ ꓠꓲꓹ ꓔꓯ ꓣꓳ ꓘꓳ ꓣꓴ ꓟꓶ ꓗꓷ ꓕꓯ ꓣꓳ ꓗꓪ ꓐꓰ ꓕꓲ ꓚ ꓥꓳ ꓡꓰ ꓣꓳ ꓥ ꓟꓲ ꓖꓼ ꓖꓶˍ ꓟ ꓟꓬꓱꓽ ꓬꓲ ꓓꓳ ꓡ ꓠ ꓗꓹ ꓟ ꓔꓯ ꓡꓳꓸ ꓟꓴ ꓪ ꓓꓻˍ ꓡꓳ꓿ ꓝꓮꓲ ꓠꓬꓲ ꓟ ꓕꓲ ꓟ ꓘꓴ ꓠꓯꓸ ꓗꓪ ꓥꓪ ꓬꓲ ꓫꓱꓸ ꓤ ꓠꓲꓹ ꓗꓪ ꓐꓰ ꓮ ꓡꓲ ꓫꓵꓽ ꓕꓲ ꓣꓳ ꓮ ꓡꓲ ꓫꓵꓽ ꓬꓲ ꓓꓳ ꓡ ꓐꓰ ꓕꓯ ꓠꓲ ꓥꓪ ꓡꓰ ꓢꓲ ꓒꓽ ꓬꓰ-ꓢꓴ ꓬꓲ ꓫꓱꓸ ꓤ ꓠꓲꓹ ꓗꓪ ꓐꓰ ꓠꓯ ꓢꓯꓼ ꓟꓬ ꓚ ꓟ ꓥꓪ ꓡꓰ ꓒꓲꓼ ꓬꓰ-ꓢꓴ ꓔꓯ ꓧꓪ ꓢꓲ ꓚꓱꓸ ꓟꓶ ꓚ ꓟ ꓔꓯ ꓡꓳꓸ ꓟꓴ ꓪ ꓓꓻˍ ꓡꓳ꓿ ꓕꓱ ꓟ ꓠꓯ ꓡꓴꓽ ꓘꓹ ꓕꓳ 19 ꓕꓱ 9 ꓝꓲꓸ ꓗꓪ ꓐꓰ 10 ꓝꓲꓸ ꓗꓪ ꓔꓯ ꓡꓳꓸ ꓟꓴ ꓪ ꓓꓻˍ ꓡꓳ꓿ ꓡꓴꓽ ꓘꓹ ꓕꓳ 19 ꓕꓱ 9 ꓝꓲꓸ ꓗꓪ ꓐꓰ 10 ꓝꓲꓸ ꓟꓽ ꓘꓴ ꓠꓯꓸ ꓗꓪ ꓮ ꓡꓲ ꓫꓵꓽ ꓕꓲ ꓟ ꓔꓯ ꓡꓳꓸ ꓟꓴ ꓪ ꓐꓰ ꓕꓯ ꓠꓯ ꓢ-ꓘꓰ-ꓣꓴ ꓔꓯ ꓡꓳꓸ ꓟꓴ ꓪ ꓓꓻˍ ꓡꓳ꓿ ꓥꓳ ꓡꓰ ꓢ-ꓘꓰ-ꓣꓴ ꓥ ꓟꓲ ꓢꓴ ꓡꓲꓽ ꓠꓲꓹ ꓙꓳˍ ꓟ ꓡ ꓞꓳ ꓥꓳ ꓡꓰ ꓬꓲ ꓠꓯ ꓠꓲꓹ ꓦꓯꓸˍ ꓟ ꓡ ꓞꓳ ꓥꓳ ꓡꓰ ꓒꓴ ꓫꓵꓽ ꓔꓯ ꓟꓬꓽ ꓦꓯꓸˍ ꓟ ꓑꓶꓸ ꓓꓴ ꓢꓴ ꓠꓯ ꓬꓲ ꓔꓯ ꓟꓽ ꓠꓴ ꓛꓳꓽ ꓒꓯꓹ ꓞꓳ ꓤ ꓥ ꓟꓲ ꓟꓽ ꓙꓳˍ ꓟ ꓡ ꓞꓳ ꓕꓲ ꓣꓳ ꓔꓲ ꓥ ꓪ꓿ ꓥ ꓬꓲ ꓠꓯ ꓚꓱꓹ ꓙꓳ ꓢꓴ ꓛꓳꓽ ꓒꓯꓹ ꓥ ꓟꓲ ꓟꓽ ꓙꓳ ꓢꓴ ꓡ ꓞꓳ ꓕꓲ ꓣꓳ ꓥ ꓡꓳ꓿ ꓖꓳ ꓡꓱ ꓐꓯ ꓥ ꓟꓲ ꓢꓴ ꓡꓰ ꓡꓳꓸ ꓘꓳ ꓙꓰ-ꓢꓴ ꓢ-ꓘꓰ-ꓣꓴ ꓕꓲ ꓕꓲ ꓣꓳ ꓔꓯ ꓠꓯ ꓥ ꓪꓴ-ꓢ ꓠꓯ ꓬꓲ ꓔꓯ ꓫꓱꓸ ꓤ ꓟ ꓑꓶꓸ ꓓꓴ ꓟꓽ ꓥ꓿ ꓬꓲ ꓔꓯ ꓫꓱꓸ ꓤ ꓟ ꓑꓶꓸ ꓓꓴ 9 ꓝꓲꓸ ꓗꓪ ꓕꓱ ꓡꓱ ꓐꓰ ꓐꓯ ꓔ ꓡꓳ ꓢꓲ ꓒꓽ ꓬꓰ-ꓢꓴ ꓡꓰ꓿ ꓖꓳ ꓡꓱ ꓠꓯ ꓬꓰ-ꓢꓴ ꓡꓰ ꓬꓲ ꓔꓯ ꓠꓬꓲꓸ ꓠꓬꓲ ꓢꓯꓼ ꓟꓬ ꓚ ꓟ ꓠꓯ ꓕꓱ ꓕꓲ ꓦꓲ ꓗꓪ ꓛꓲ ꓡꓳ꓿ ꓮ ꓡꓲꓳ ꓐꓯ ꓠꓯ ꓬꓲˍ ꓟꓲ ꓮ-ꓐ-ꓡ ꓞꓲꓼ ꓤ ꓡꓯꓹ ꓤ ꓕꓲ ꓣꓳ ꓥ ꓡꓳ꓿ ꓮ ꓡꓲꓳ ꓐꓯ ꓠꓯ ꓡ ꓞꓳ ꓮ ꓐꓲ ꓠꓽ ꓒꓲꓼ ꓬꓰ ꓢꓴ ꓔꓯ ꓧꓪ ꓢꓲ ꓚꓱꓸ ꓐꓰ ꓡꓻ ꓟ ꓥ ꓡꓳ ꓐꓰ ꓐꓯˍ ꓡꓳ꓿ ꓖꓳ ꓠꓬꓲ ꓢꓲ ꓒꓽ ꓬꓰ-ꓢꓴ ꓬꓲ ꓫꓱꓸ ꓤ ꓠꓲꓹ ꓗꓪ ꓐꓰ ꓟꓽ ꓥ ꓬꓲ ꓬꓰ ꓓꓳ ꓡ ꓟ ꓠꓬꓲ ꓟ ꓕꓲ ꓟ ꓡꓳꓸ ꓟꓳꓻ ꓪ ꓠꓯ ꓥꓳ ꓡꓰ ꓡꓳꓸ ꓟꓳꓻ ꓪ ꓓꓻ ꓟ ꓢꓯꓼ ꓟꓬ ꓚ ꓟꓶˍ ꓟ ꓕꓲ ꓟ ꓖꓶˍ ꓟ ꓔꓯ ꓡꓳꓸ ꓟꓳꓻ ꓪ ꓓꓻ ꓡꓳ꓿ ꓥꓳ ꓡꓰ ꓫꓵꓻ ꓞꓹ ꓢꓴ ꓔꓯ ꓥꓳ ꓡꓰ ꓚꓱꓸ ꓟꓶ ꓖꓶˍ ꓟ ꓕꓲ ꓟ ꓔꓯ ꓡꓳꓸ ꓟꓳꓻ ꓪ ꓓꓻ ꓡꓳ꓿ ꓝꓮꓲ ꓖꓳ ꓟ ꓡꓰ ꓟꓽ ꓞꓲ ꓢ ꓟ ꓕꓲ ꓟ ꓘꓴ ꓠꓯꓸ ꓗꓪ ꓥꓳ ꓡꓰ ꓢꓲ ꓒꓽ ꓬꓰ-ꓢꓴ ꓬꓲ ꓫꓱꓸ ꓤ ꓠꓲꓹ ꓗꓪ ꓐꓰ ꓮ ꓡꓲ ꓫꓵꓽ ꓕꓲ ꓫꓵꓽ ꓬꓲꓻ ꓟꓸ ꓖꓶ ꓡ ꓐꓯ ꓕꓯ ꓥꓳ ꓡꓰ ꓮ ꓡꓲ ꓫꓵꓽ ꓕꓲ ꓫꓵꓽ ꓟꓳꓸ ꓖꓶ ꓡ ꓐꓯ ꓕꓯ ꓠꓯ ꓟꓽ ꓥ ꓣꓳ ꓛꓬꓻ ꓖꓴ ꓥꓳꓼ ꓖꓴ ꓔꓯ ꓥꓳ ꓡꓰ ꓣꓳ ꓛꓬꓻ ꓖꓴ ꓥꓳꓼ ꓖꓴ ꓗꓪ ꓫꓵꓻ ꓞꓹ ꓕꓯ ꓣꓳ ꓔꓯ ꓢꓯꓸ ꓬꓲꓼ ꓡ ꓝꓲˍ ꓡꓳ꓿ ꓥ ꓣꓱꓽ ꓛꓰ ꓗꓪ ꓐꓰ ꓣꓳ ꓔꓯ ꓚꓬꓴ ꓟꓶ ꓡꓰ ꓝꓲˍ ꓡꓳ꓿ ꓬꓲ-ꓩꓴ-ꓢꓳ ꓕꓳ ꓶ 2 ꓕꓱ 4 ꓝꓲ꓾ ꓬꓲ-ꓩꓴ-ꓢꓳ ꓕꓳ ꓶ 2 ꓕꓱ 4 ꓝꓲ 5 ꓝꓲ ꓘꓴ ꓠꓯꓸ ꓗꓪ ꓕꓱ ꓡꓱ ꓐꓰ ꓐꓯ ꓔ ꓡꓳ꓿ ꓖꓳ ꓡꓱ ꓥ ꓟꓲ ꓣꓳ ꓫꓱꓸ ꓤ ꓠꓲꓹ ꓐꓳ ꓞꓹ ꓢꓴ ꓪꓴ-ꓢ ꓠꓬ ꓬꓲ ꓠꓴ ꓠꓲꓹ ꓓꓽ ꓟ ꓣꓱꓽ ꓣꓳ ꓔꓯ ꓠꓲꓹ ꓠꓴˍ ꓠꓬꓲ ꓣꓳ ꓠꓬ ꓛꓬꓻ ꓖꓴ ꓥꓳꓼ ꓖꓴ ꓗꓪ ꓫꓵꓻ ꓞꓹ ꓕꓯ ꓙꓲ-ꓢꓴ ꓐꓰ ꓕꓲ ꓪꓺꓼ ꓣꓳ ꓔꓯ ꓢꓯꓸ ꓬꓲꓼ ꓡ ꓝꓲꓳ꓿ ꓠꓴ ꓪꓽ ꓠꓬ ꓣꓱꓽ ꓛꓰ ꓗꓪ ꓐꓰ ꓚꓬꓴ ꓟꓶ ꓗꓷ ꓟ ꓥ ꓡꓳ꓿ ꓢ ꓟ ꓕꓲ ꓟ ꓥꓳ ꓡꓰ ꓢꓲ ꓒꓽ ꓬꓰ-ꓢꓴ ꓬꓲ ꓫꓱꓸ ꓤ ꓠꓲꓹ ꓘꓴ ꓠꓯꓸ ꓗꓪ ꓐꓰ ꓣꓳ ꓔꓯ ꓟꓳꓸ ꓖꓶ ꓡ ꓟ ꓠꓯ ꓥ ꓣꓳ ꓠꓯ ꓛꓬꓻ ꓖꓴ ꓥꓳꓼ ꓖꓴ ꓗꓪ ꓣꓳ ꓠꓯ ꓫꓵꓻ ꓞꓹ ꓕꓯ ꓪꓴ-ꓢ ꓠꓲ ꓣꓳ ꓔꓯ ꓢꓯꓸ ꓡ ꓝꓲˍ ꓔꓴ ꓡ ꓝꓲˍ ꓟ ꓔꓯ ꓡꓳꓹ ꓟꓳ ꓪ ꓓꓻˍ ꓡꓳ꓿ ꓬꓲ ꓣꓱꓽ ꓛꓰ ꓗꓪ ꓐꓰ ꓣꓳ ꓔꓯ ꓚꓬꓴ ꓟꓶ ꓖꓶ ꓡ ꓟ ꓕꓱ ꓟ ꓔꓯ ꓣꓳ ꓡꓳꓹ ꓟꓳ ꓪ ꓓꓻˍ ꓡꓳ꓿ ꓥ ꓖꓳ ꓠꓬꓲ ꓣꓳ ꓮꓽ ꓘꓶꓸ ꓠꓲꓹ ꓒꓽ ꓫꓵ ꓓꓴ ꓥ ꓪꓴ-ꓢ ꓬꓲ ꓫꓱꓸ ꓤ ꓠꓲꓹ ꓣꓳ ꓔꓯ ꓟꓳꓸ ꓖꓶ ꓡ ꓟ ꓔꓯ ꓣꓳ ꓡꓳꓹ ꓟꓳ ꓪ ꓓꓻˍ ꓡꓳ꓿ ꓖꓳ ꓟ ꓡꓰ ꓐꓰ ꓪꓴ-ꓢ ꓥ ꓟꓲ ꓣꓳ ꓠꓯꓸ ꓗꓪ ꓬꓲ ꓠꓴ ꓟ ꓠꓬꓲ ꓫꓵ ꓕꓲ ꓫꓵ ꓠꓯ ꓣꓳ ꓥ ꓟꓲ ꓬꓲ ꓡꓰ ꓐꓰ ꓥꓳ ꓡꓰ ꓬꓲ ꓠꓲꓹ ꓟ ꓙꓳˍ ꓟ ꓡꓰ ꓐꓰ ꓣꓳ ꓥ ꓟꓲ ꓬꓲ ꓠꓲꓹ ꓟ ꓡꓰ ꓐꓰ ꓢꓴ ꓔꓯ ꓫꓱꓸ ꓤ ꓗꓴˍ ꓟ ꓠꓲꓹ ꓟ ꓥ꓿ ꓠꓻ ꓤ ꓒꓲꓼ ꓤ ꓔꓳꓹ ꓙꓳˍ ꓟ ꓡꓰ ꓟꓽ ꓞꓲ ꓥꓳ ꓡꓰ ꓦ ꓕꓲ ꓑꓳ ꓗꓪ ꓫꓵꓻ ꓞꓹ ꓢꓴ ꓪꓴ-ꓢ ꓔꓯ ꓟꓽ ꓢꓷꓸ ꓢꓴ ꓔꓯ ꓥ ꓣꓳ ꓠꓽ ꓠꓲ ꓢꓲ ꓒꓽ ꓬꓰ-ꓢꓴ ꓡꓰ ꓐꓰ ꓥꓳ ꓡꓰ ꓢꓯꓼ ꓟꓬ ꓚ ꓟ ꓬꓲ ꓪꓽ ꓥ ꓟꓲ ꓑ ꓙꓽ ꓪ ꓠꓹ ꓟ ꓐꓱ ꓶ ꓣꓳ ꓥ ꓟꓲ ꓪꓴ-ꓢ ꓶꓻ ꓬꓲ ꓶꓼ ꓥꓳ ꓫꓱꓹ ꓥꓳ ꓶꓼ ꓓꓳ ꓫꓱꓹ ꓓꓳ ꓕꓱ ꓟ ꓕꓲ ꓚ ꓐꓯ ꓟꓸ ꓖꓶ ꓠ ꓗꓹ ꓟ ꓟꓬꓱꓽ ꓣꓳ ꓠꓯꓸ ꓗꓪ ꓥ ꓟꓲ ꓙꓳˍ ꓟ ꓔꓯ ꓣꓳ ꓕꓱ ꓡꓱ ꓐꓰ ꓡꓳꓸ ꓟꓳ ꓪ ꓓꓻˍ ꓡꓳ꓿ ꓝꓮꓲ ꓢ ꓫꓵꓽ ꓕꓲ ꓫꓵꓽ ꓬꓲ ꓟꓶ ꓗꓪ ꓥ ꓣꓳ ꓠꓯꓸ ꓗꓪ ꓪꓴ-ꓢ ꓬꓲ ꓠꓴ ꓟ ꓢ ꓫꓵꓽ ꓕꓲ ꓫꓵꓽ ꓠꓯ ꓙ ꓣꓳˍ ꓟ ꓐꓰ ꓕꓱ ꓡꓱ ꓐꓰ ꓟꓸ ꓖꓶ ꓔ ꓡꓳ꓿ ꓙ ꓣꓳˍ ꓟ ꓥ ꓡꓳ꓿ ꓙ ꓣꓳˍ ꓟ ꓐꓯˍ ꓟ ꓕꓱ ꓟ ꓠꓯ ꓥꓳ ꓡꓰ ꓥꓪ ꓠꓯ ꓓꓻˍ ꓥ꓾ ꓥꓪ ꓠꓯ ꓢꓷꓸˍ ꓥ꓾ ꓥꓪ ꓠꓯ ꓗꓴˍ ꓥ꓾ ꓥꓪ ꓠꓯ ꓙꓲˍ ꓥ꓾ ꓥꓪ ꓠꓯ ꓮꓽ ꓘꓶꓸ ꓪꓽ ꓠꓬꓲˍ ꓥ ꓐꓰ ꓢꓲ ꓘꓶꓽ ꓘꓹ ꓟ ꓥꓳ ꓡꓰ ꓟꓽ ꓑꓴꓽ ꓗꓰꓽˍ ꓟ ꓕꓱ ꓟ ꓕꓲ ꓟꓯꓸ ꓫꓵꓽ ꓟꓽ ꓙꓳˍ ꓟ ꓕꓱ ꓟ ꓠꓯ ꓙ ꓣꓳꓽˍ ꓟ ꓠꓲꓹ ꓟ ꓙꓳ ꓢꓴ ꓥ ꓡꓳ꓿ ꓥ ꓕꓲ ꓟꓯꓸ ꓫꓵꓽ ꓟꓽ ꓥ ꓟ ꓥꓳ ꓡꓰ ꓥꓪ ꓠꓯ ꓓꓻ ꓥ ꓙꓳ꓾ ꓥꓪ ꓠꓯ ꓗꓴꓸ ꓔ ꓥ ꓙꓳ꓾ ꓥꓪ ꓠꓯ ꓙꓲˍ ꓥ꓾ ꓥꓪ ꓠꓯ ꓮꓽ ꓙꓵ ꓢꓴ ꓕꓯ ꓢꓲ ꓓꓻ ꓥ ꓢꓲ ꓠꓲ ꓠꓲꓹ ꓪꓴꓽˍ ꓟ ꓟꓴˍ ꓟ ꓠꓲꓹ ꓟ ꓙꓳˍ ꓟ ꓑꓴꓽ ꓗꓰꓽˍ ꓟ ꓠꓲꓹ ꓟ ꓙꓳˍ ꓟ ꓠꓲꓹ ꓟ ꓕꓲ ꓟꓬ ꓫꓵꓽ ꓟꓽ ꓙꓳ ꓢꓴ ꓘꓴꓽ ꓠꓯꓸ ꓗꓪ ꓠꓯ ꓙ ꓣꓳꓽˍ ꓟ ꓠꓲꓹ ꓟ ꓙꓳˍ ꓟ ꓥ ꓡꓳ꓿ 1 ꓒꓲ-ꓕꓱ ꯊꓳ ꓶ 5 ꓕꓱ 5 ꓝꓲ꓾ 1 ꓒꓲ-ꓕꓱ ꯊꓳ ꓶ 5 ꓕꓱ 5 ꓝꓲ ꓖꓳ ꓗꓪ ꓮ ꓡꓲ ꓐꓯ ꓔ ꓡ ꓐꓰ ꓕꓯ ꓠꓴ ꓪꓽ ꓮꓽ ꓙꓵ ꓢꓴ ꓠꓯ ꓙ ꓣꓳꓽˍ ꓟ ꓠꓯꓸ ꓗꓪ ꓕꓲ ꓣꓳ ꓞꓳ ꓕꓲ ꓣꓳ ꓣꓱꓽ ꓙ ꓡꓯꓽ ꓘꓳ꓿ ꓮ ꓡꓲ ꓐꓯ ꓠꓯ ꓪꓴ-ꓢ ꓠꓯ ꓪꓴ-ꓢ ꓠꓽ ꓠꓲꓹ ꓘꓹ ꓢꓴ ꓔꓯ ꓔꓳꓹ ꓢꓲ ꓙ ꓣꓳꓽ ꓢꓴ ꓔꓯ ꓣꓱꓽ ꓛꓰ ꓖꓶˍ ꓡꓳ ꓐꓰ ꓕꓱ ꓡꓱ ꓐꓰ ꓐꓯ ꓟꓸ ꓖꓶ ꓔ ꓡꓳ ꓟꓽ ꓥ꓿ ꓖꓳ ꓠꓲ ꓪꓴ-ꓢ ꓡꓰ ꓣꓱꓽ ꓔꓯ ꓥꓳ ꓡꓰ ꓠꓴ ꓪꓽ ꓠꓯ ꓕꓲ ꓣꓳ ꓕꓲ ꓕꓲ ꓣꓳ ꓥꓳ ꓡꓰ ꓙ ꓣꓳꓽˍ ꓟ ꓠꓲꓹ ꓟ ꓘꓴ ꓠꓯꓸ ꓗꓪ ꓐꓰ ꓣꓱꓽ ꓙ ꓡꓯꓽ ꓘꓳ ꓐꓰ ꓣꓱꓽ ꓔꓯ ꓕꓱ ꓡꓱ ꓐꓰ ꓟꓸ ꓖꓶ ꓔ ꓡꓳ꓿ ꓮ ꓡꓲ ꓐꓯ ꓠꓯ ꓪꓴ-ꓢ ꓠꓽ ꓠꓲꓹ ꓘꓹ ꓢꓴ ꓘꓶꓽ ꓘꓹ ꓢꓴ ꓔꓯ ꓪꓴ-ꓢ ꓠꓯ ꓣꓴ ꓛꓲ ꓩꓴ ꓗꓷ ꓢꓲ ꓠꓬꓲ ꓥꓳ ꓡꓰ ꓙ ꓣꓳꓽ ꓔꓯ ꓪꓴ-ꓢ ꓠꓯ ꓛꓲ ꓔꓴˍ ꓥ꓾ ꓪꓴ-ꓢ ꓠꓯ ꓣꓱꓽ ꓛꓰ ꓖꓶˍ ꓥ ꓐꓰ ꓕꓱ ꓡꓱ ꓐꓰ ꓐꓯ ꓟꓸ ꓖꓶ ꓔ ꓟ ꓔꓯ ꓣꓳ ꓡꓳꓸ ꓟꓳ ꓪ ꓓꓻˍ ꓡꓳ꓿ ꓝꓮꓲ ꓕꓲ ꓟ ꓠꓯ ꓒꓲ-ꓡꓲ-ꓒꓲ ꓕꓳ ꓶ 2 ꓕꓱ 3 ꓝꓲꓸ 4 ꓝꓲꓸ꓾ ꓒꓲ-ꓡꓲ-ꓒꓲ ꓕꓳ ꓶ 2 ꓕꓱ 3 ꓝꓲꓸ 4 ꓝꓲꓸ ꓗꓪ ꓥ ꓟꓲ ꓕꓲ ꓘꓶꓽ ꓐꓯ ꓟꓸ ꓖꓶ ꓔ ꓡꓳ꓿ ꓖꓳ ꓟ ꓘꓴ ꓠꓯꓸ ꓗꓪ ꓠꓯ ꓮꓸ ꓫꓵ ꓗꓪ ꓟꓲ ꓗꓪ ꓡꓯꓽ ꓘꓳˍ ꓟ ꓐꓰ ꓟꓬꓱ ꓓꓳꓽ ꓬꓲ ꓖꓳꓽ ꓧꓪ ꓟ ꓕꓽ ꓬꓰ꓿ ꓮꓽ ꓟ ꓥ ꓟꓲ ꓙ ꓣꓳꓽˍ ꓟ ꓠꓲꓹ ꓟ ꓡꓰ ꓚꓲ ꓛꓬ ꓕꓯꓽ ꓢꓲ ꓢꓴ ꓔꓯ ꓪ ꓜꓲ ꓒꓴˍ ꓟ ꓚꓬ ꓐꓰ ꓕꓱ ꓡꓱ ꓐꓰ ꓐꓯ ꓟꓸ ꓖꓶ ꓔ ꓡꓳ꓿ ꓠꓴ ꓪꓽ ꓠꓽ ꓮꓽ ꓟ ꓟꓲ ꓚꓲ ꓛꓬ ꓙꓲ ꓖꓴ ꓐꓱ ꓶˍ ꓡꓰ ꓕꓽ ꓓꓴꓽ ꓙꓽ ꓙꓳ꓾ ꓢꓴ ꓐꓱ ꓶˍ ꓟꓲ ꓓꓴꓽ ꓙꓽ ꓙ ꓙꓳ ꓥꓳ ꓡꓰ ꓠꓬꓲ ꓟ ꓕꓲ ꓟ ꓗꓪ ꓟꓽ ꓥ ꓣꓳ ꓔꓯ ꓢꓲ ꓒꓽ ꓬꓰ-ꓢꓴ ꓠꓲ ꓟꓸ ꓖꓶ ꓡ ꓟ ꓠꓯ ꓟꓽ ꓥ꓿ ꓣꓳ ꓠꓯ ꓙ ꓣꓳꓽˍ ꓟ ꓠꓲꓹ ꓟ ꓘꓴ ꓠꓯꓸ ꓗꓪ ꓐꓰ ꓣꓳ ꓚꓲ ꓛꓬ ꓠꓯ ꓵˍ ꓟ ꓵˍ ꓐꓰ ꓢꓪꓸ ꓢꓲ ꓥꓳ ꓡꓰ ꓢꓴ ꓔꓯ ꓠꓯ ꓪ ꓜꓲ ꓒꓴˍ ꓟ ꓕꓱ ꓡꓱ ꓐꓰ ꓢꓪꓸ ꓐꓰ ꓕꓱ ꓡꓱ ꓐꓰ ꓟꓸ ꓖꓶ ꓔ ꓟ ꓥ ꓡꓳ꓿ ꓖꓳ ꓟ ꓗꓪ ꓑꓳꓸ ꓠꓯꓸ ꓘꓪ ꓔꓯ ꓣꓳ ꓡꓳꓸ ꓗꓷ ꓡꓳ ꓙꓴꓽ ꓘꓪ ꓕꓲ ꓟ ꓥꓳ ꓡꓰ 7 ꓝꓲꓸ 8 ꓝꓲꓸ ꓗꓪ ꓣꓳ ꓔꓲ ꓠꓬꓲ ꓕꓯ ꓠꓯ ꓮ ꓡꓲ ꓫꓵꓽ ꓕꓲ ꓫꓵꓽ ꓔꓯ ꓡꓳꓸ ꓟꓳ ꓪ ꓓꓻˍ ꓡꓳ ꓐꓯ ꓕꓯ ꓠꓯ ꓥꓳ ꓡꓰ ꓪꓴ-ꓢ ꓬꓲ ꓙ ꓣꓳꓽˍ ꓟ ꓘꓴ ꓠꓯꓸ ꓗꓪ ꓥꓳ ꓡꓰ ꓢꓲ ꓒꓽ ꓬꓰ-ꓢꓴ ꓬꓲ ꓙ ꓣꓳꓽˍ ꓟ ꓘꓴ ꓠꓯꓸ ꓗꓪ ꓬꓲꓻ ꓗꓷ ꓟ ꓟꓬꓱꓽ ꓔꓯ ꓣꓳ ꓡꓳꓸ ꓟꓳ ꓪ ꓓꓻˍ ꓡꓳ꓿ ꓢꓲ ꓒꓽ ꓬꓰ-ꓢꓴ ꓠꓯ ꓥꓳ ꓡꓰ ꓪꓴ-ꓢ ꓐꓰ ꓔꓱꓹ ꓪꓴꓸ ꓥ ꓟ ꓟꓬꓱ ꓓꓳꓽ ꓙꓳˍ ꓟ ꓕꓱ ꓟ ꓔꓯ ꓬꓲ ꓠꓯ ꓠꓯ ꓮꓸ ꓫꓵ ꓐꓯ ꓓꓴ ꓥ ꓬꓲ ꓠꓯ ꓩꓴ ꓗꓷˍ ꓐꓰ ꓕꓱ ꓡꓱ ꓐꓰ ꓙꓴꓽ ꓘꓪ ꓣꓳ ꓡꓳꓸ ꓟꓳ ꓪ ꓓꓻˍ ꓡꓳ꓿ ꓕꓱ ꓟ ꓠꓯ ꓪꓴ-ꓢ ꓬꓲ ꓢꓲ ꓒꓽ ꓬꓰ-ꓢꓴ ꓬꓲ ꓙ ꓣꓳꓽˍ ꓟ ꓥ ꓟ ꓔꓯ ꓣꓳ ꓡꓳꓸ ꓟꓳ ꓪ ꓓꓻˍ ꓡꓳ꓿ ꓝꓮꓲ ꓠꓬ ꓢꓲ ꓒꓽ ꓬꓰ-ꓢꓴ ꓠꓲ ꓬꓲ ꓙ ꓣꓳ ꓟ ꓘꓴ ꓠꓯꓸ ꓗꓪ ꓥ ꓐꓰ ꓥꓳ ꓡꓰ ꓣꓳ ꓡ ꓞꓳ ꓒꓬꓱꓽ ꓑꓶꓸ ꓡꓰ ꓢꓲ ꓠꓲ ꓥꓳ ꓡꓰ ꓚꓳ ꓑꓸ ꓒꓬꓱꓽ ꓣꓴ ꓡ ꓟ ꓔꓯ ꓣꓳ ꓡꓳꓸ ꓟꓳ ꓪ ꓓꓻˍ ꓡꓳ꓿ ꓝꓮꓲ ꓖꓳ ꓟ ꓕꓲ ꓢ ꓥꓳ ꓡꓰ ꓢꓲ ꓒꓽ ꓬꓰ-ꓢꓴ ꓠꓯ ꓥꓳ ꓡꓰ ꓬꓲ ꓚꓲ ꓛꓬ ꓔꓯ ꓥ ꓟꓲ ꓱꓺ ꓡꓰ ꓝꓲ ꓢꓲ ꓠꓲ ꓡꓯꓼ ꓐꓳ ꓔꓶꓸ ꓓꓴ ꓗꓪ ꓫꓵꓻ ꓗꓪ ꓛꓲ ꓣꓳ ꓐꓱ ꓶ ꓥꓳ ꓡꓰ ꓫꓵꓻ ꓣꓴˍ ꓟ ꓟꓬꓱꓽ ꓬꓲꓻ ꓡ ꓟ ꓕꓱ ꓟ ꓔꓯ ꓥ ꓟꓲ ꓣꓳ ꓡꓳꓸ ꓟꓳ ꓪ ꓓꓻˍ ꓡꓳ꓿ ꓖꓳ ꓠꓬꓲ ꓠꓲꓹ ꓟꓲ ꓣꓳ ꓮꓽ ꓙꓵ ꓢꓴ ꓥ ꓟꓲ ꓥꓳ ꓡꓰ ꓙ ꓣꓳˍ ꓟ ꓠꓲꓹ ꓟ ꓘꓴ ꓠꓯꓸ ꓗꓪ ꓕꓲ ꓣꓳ ꓛꓳ ꓕꓲ ꓣꓳ ꓙ ꓡꓯꓽ ꓘꓳ ꓢꓲ ꓠꓴ ꓥ ꓛꓳ ꓒꓴ ꓡꓯꓽ ꓘꓳ ꓓꓴ ꓥ ꓟ ꓔꓯ ꓡꓳꓸ ꓟꓳ ꓪ ꓓꓻˍ ꓡꓳ꓿ ꓥ ꓬꓲ ꓟꓴꓽ ꓗꓪ ꓠꓯ ꓬ-ꓗꓴ ꓕꓳ ꓶ 4 ꓕꓱ 10 ꓝꓲꓸ ꓟ ꓔꓯ ꓕꓲ ꓘꓶꓽ ꓣꓱꓽ ꓠꓲꓹ ꓫꓵˍ ꓡꓳ꓿ ꓬꓲ ꓟꓴꓽ ꓗꓪ ꓬ-ꓗꓴ ꓕꓳ ꓶ 4 ꓕꓱ 10 ꓝꓲꓸ ꓢꓲ ꓒꓽ ꓟꓲꓽ ꓙꓬ ꓗꓪ ꓠꓴ ꓪꓽ ꓚꓲ ꓛꓬ ꓔꓯ ꓙ ꓣꓳ ꓣꓱꓽ ꓝꓲ ꓖꓳ ꓡꓱ ꓠꓬ ꓬꓲ ꓡꓰ ꓠꓴ ꓪꓽ ꓔꓯ ꓓꓳꓹ ꓟꓴ ꓖꓶˍ ꓥꓳ ꓕꓱ ꓡꓱ ꓐꓰ ꓐꓯ ꓟꓸ ꓖꓶ ꓔ ꓡꓳ꓿ ꓖꓳ ꓡꓱ ꓠꓬꓲ ꓣꓳ ꓪ ꓜꓲ ꓥꓳ ꓡꓰ ꓣꓳ ꓡꓳ ꓛꓳ ꓒꓯꓹ ꓛꓳ ꓤ ꓔꓯ ꓣꓳ ꓠꓯ ꓙ ꓣꓳ ꓟ ꓕꓯ ꓢꓲ ꓥꓳ ꓡꓰ ꓪ ꓜꓲ ꓢꓲ ꓒꓽ ꓟꓲꓽ ꓙꓬ ꓗꓪ ꓪꓴ-ꓢ ꓟꓲꓽ ꓙꓬ ꓗꓪ ꓥꓳ ꓡꓰ ꓣꓳ ꓠꓽ ꓠꓲ ꓪ ꓜꓲ ꓙ ꓣꓳ ꓣꓱꓽ ꓢꓲ ꓠꓲ ꓬꓲ ꓔꓯ ꓙ ꓡꓯꓽ ꓘꓳ ꓡ ꓟ ꓗꓪ ꓥ ꓬꓲ ꓔꓯ ꓫꓱꓸ ꓖꓶˍ ꓟ ꓗꓪ ꓣꓳ ꓠꓯ ꓪ ꓜꓲ ꓙ ꓣꓳ ꓢꓲ ꓠꓲ ꓥꓳ ꓡꓰ ꓱ ꓮ ꓡꓲ ꓪꓴ-ꓢ ꓟꓲꓽ ꓙꓬ ꓗꓪ ꓡ ꓠ ꓗꓹ ꓟ ꓔꓯ ꓣꓳ ꓡꓳꓸ ꓟꓳ ꓪ ꓓꓻˍ ꓡꓳ꓿ ꓮ ꓡꓲ ꓐꓯ ꓠꓯ ꓣꓳ ꓘꓳ ꓣꓴ ꓟꓶˍ ꓟ ꓣꓱꓽ ꓛꓰ ꓕꓱ ꓟ ꓠꓯ ꓣꓳ ꓟꓴ ꓒꓴ ꓢꓲ ꓠꓲ ꓟꓶˍ ꓟ ꓟꓽ ꓥ ꓟꓽ ꓥ ꓣꓳ ꓠꓽ ꓠꓲ ꓟꓴ ꓟꓽ ꓒꓴˍ ꓟ ꓘꓴ ꓠꓯꓸ ꓗꓪ ꓐꓰ ꓪꓴ-ꓢ ꓬꓲ ꓫꓱꓸ ꓤ ꓠꓲ ꓬꓲ ꓣꓱꓽ ꓛꓰ ꓗꓪ ꓐꓰ ꓣꓳ ꓔꓯ ꓖꓶ ꓡ ꓟ ꓑꓶꓸ ꓓꓴ ꓣꓳ ꓠꓯ ꓪꓴ-ꓢ ꓟꓲꓽ ꓙꓬ ꓗꓪ ꓡ ꓕꓯ ꓣꓳ ꓠꓯ ꓙ ꓣꓳ ꓣꓳ ꓡꓰ ꓥꓳ ꓡꓰ ꓠꓲꓹ ꓟ ꓘꓴ ꓠꓯꓸ ꓗꓪ ꓒꓴˍ ꓟ ꓠꓲꓹ ꓟ ꓘꓴ ꓠꓯꓸ ꓗꓪ ꓐꓰ ꓪꓴ-ꓢ ꓔꓯ ꓣꓳ ꓠꓽ ꓠꓲ ꓕꓱ ꓡꓱ ꓐꓰ ꓙ ꓡꓯꓽ ꓘꓳ ꓠ ꓗꓹ ꓟ ꓔꓯ ꓡꓳꓸ ꓟꓳ ꓪ ꓓꓻˍ ꓡꓳ꓿ ꓖꓳ ꓡꓱ ꓠꓬꓲ ꓠꓬꓲꓸ ꓟꓲ ꓥꓳ ꓡꓰ ꓣꓳ ꓪꓴ-ꓢ ꓐꓯ ꓘꓶ ꓘꓴ ꓠꓯꓸ ꓗꓪ ꓐꓰ ꓣꓳ ꓡꓳꓸ ꓟꓳ ꓪ ꓠꓯ ꓪꓴ-ꓢ ꓠꓯ ꓢꓰꓼ ꓔꓲ ꓓꓴˍ ꓡꓰ ꓟꓽ ꓞꓲ ꓥꓳ ꓡꓰ ꓬꓲ ꓔꓯ ꓫꓱꓸ ꓖꓶˍ ꓟ ꓡꓰ ꓟꓽ ꓞꓲ ꓬꓲ ꓔꓯ ꓟꓬꓱ ꓓꓳꓽ ꓖꓶˍ ꓟ ꓡꓰ ꓟꓽ ꓞꓲ ꓥꓳ ꓡꓰ ꓪꓴ-ꓢ ꓬꓲ ꓠꓯ ꓣꓳ ꓠꓯꓸ ꓗꓪ ꓠꓴ ꓠꓲꓹ ꓫꓵˍ ꓟ ꓢ ꓫꓵꓽ ꓙꓳˍ ꓢꓲ ꓥ ꓐꓯˍ ꓟ ꓗꓪ ꓐꓰ ꓥꓳ ꓡꓰ ꓬꓲ ꓪꓴꓸ ꓕꓲ ꓫꓵꓽ ꓠꓯ ꓔꓱꓹ ꓙꓳˍ ꓟ ꓠꓲꓹ ꓫꓵꓽ ꓕꓲ ꓫꓵꓽ ꓠꓯ ꓫꓱꓸ ꓤ ꓠꓲꓹ ꓢ ꓫꓵꓽ ꓕꓲ ꓫꓵꓽ ꓠꓯ ꓙ ꓣꓳˍ ꓟ ꓕꓲ ꓢ ꓫꓵꓽ ꓗꓪ ꓐꓰ ꓪꓴ-ꓢ ꓠꓯ ꓣꓳ ꓠꓯꓸ ꓗꓪ ꓘꓳ ꓣꓴ ꓠꓲꓹ ꓫꓵˍ ꓥ꓿ ꓣꓳ ꓔꓯ ꓬꓲ ꓠꓽ ꓠꓲ ꓠꓴ ꓠꓲꓹ ꓫꓵˍ ꓥ ꓐꓰ ꓕꓱ ꓡꓱ ꓐꓰ ꓟꓸ ꓖꓶ ꓔ ꓟ ꓔꓯ ꓣꓳ ꓡꓳ ꓟꓳ ꓪ ꓓꓻˍ ꓡꓳ꓿ ꓮ ꓡꓲ ꓐꓯ ꓠꓯ ꓪꓴ-ꓢ ꓠꓯ ꓢꓰꓼ ꓔꓲ ꓓꓴ ꓢꓲ ꓟꓽ ꓞꓲ ꓥ ꓔꓱꓹ ꓙꓳˍ ꓟ ꓥ ꓫꓱꓸ ꓤˍ ꓟ ꓙ ꓣꓳˍ ꓟ ꓕꓱ ꓟ ꓔꓯ ꓪꓴ-ꓢ ꓠꓽ ꓠꓲ ꓘꓳ ꓣꓴ ꓠꓲꓹ ꓒꓴˍ ꓥ ꓐꓰ ꓣꓳ ꓪꓴ-ꓢ ꓐꓯ ꓘꓶ ꓗꓪ ꓐꓰ ꓕꓱ ꓡꓱ ꓐꓰ ꓓꓴ ꓓꓴ ꓤ ꓙ ꓡꓯꓽ ꓘꓳ ꓗꓷ ꓟ ꓠꓯ ꓕꓲ ꓗꓪ ꓛ ꓡꓰ ꓥ ꓡꓳ꓿ ꓮꓽ ꓙꓵ ꓢꓲ ꓔꓯ ꓗꓷ ꓫꓸ ꓟꓳ ꓪ꓿ ꓕꓲ ꓑ ꓠꓯ ꓟꓸ ꓟꓲ ꓟꓽ ꓟꓲ ꓡꓲ ꓠꓹ ꓟ ꓐꓱ ꓪꓽ ꓘꓴˍ ꓥꓳ꓿ ꓕꓲ ꓞꓲꓼ ꓕꓲ ꓑ ꓢꓯꓸ ꓔꓯ ꓙꓳ ꓔꓬ ꓟ ꓥ ꓠꓴ ꓐꓹ ꓐ ꓪꓴ-ꓢ ꓠꓴ ꓔꓯ ꓫꓸ ꓟꓳ ꓐꓹ ꓐꓽꓳ꓿ ꓠꓲꓹ ꓟꓲ ꓠꓴ ꓤ ꓠꓴ ꓐꓴ ꓥ ꓠꓴ ꓮꓸ ꓫꓵ ꓟꓽ ꓒꓴꓽˍ ꓟ ꓡ ꓞꓳ ꓔꓯ ꓥ ꓟꓲ ꓐꓹ ꓐ ꓪꓴ-ꓢ ꓠꓴ ꓠꓯ ꓠꓴ ꓒꓴꓽˍ ꓟ ꓢꓲ ꓒꓽ ꓬꓰ-ꓢꓴ ꓫꓵꓽ ꓗꓪ ꓐꓰ ꓠꓴ ꓡꓰ ꓥꓪ ꓠꓴ ꓔꓯ ꓫꓴꓹ ꓣꓴ ꓖꓶ ꓡ ꓟ ꓡꓰ ꓟꓽ ꓞꓲ ꓐꓹ ꓐ ꓠꓲꓹ ꓟꓲ ꓟꓲ ꓘꓶꓻ ꓕꓳ ꓛꓳꓼ ꓕꓱ ꓛꓳꓼ ꓝꓲꓸ ꓗꓪ ꓐꓰ ꓦꓰꓼ ꓝꓲꓸ ꓟ ꓔꓯ ꓥꓪ ꓠꓴ ꓔꓱꓹ ꓠꓲꓹ ꓗꓷ ꓕꓯ ꓠꓯ ꓐꓹ ꓐ ꓪꓴ-ꓢ ꓠꓴ ꓠꓯ ꓠꓴ ꓠꓲꓹ ꓫꓵˍ ꓟ ꓢ ꓫꓵꓽ ꓔꓯ ꓥ ꓠꓴ ꓡꓳꓸ ꓟꓳꓻ ꓪ ꓓꓻˍ ꓡꓳ꓿ ꓐꓹ ꓐ ꓢ ꓥꓪ ꓠꓴ ꓘꓴꓽ ꓠꓯꓸ ꓗꓪ ꓥ ꓟꓲ ꓐꓹ ꓐ ꓠꓴ ꓠꓲꓹ ꓒꓴˍ ꓟ ꓡꓰ ꓐꓰ ꓔꓱꓹ ꓙꓳˍ ꓟ ꓫꓱꓸ ꓤˍ ꓟ ꓙ ꓣꓳꓽˍ ꓟ ꓕꓲ ꓫꓸ ꓫꓵꓽ ꓥꓪ ꓠꓴꓽ ꓘꓴꓽ ꓠꓯꓸ ꓗꓪ ꓥ ꓟꓲ ꓐꓹ ꓐ ꓙꓳ ꓐ ꓡ ꓠꓹ ꓟ ꓐꓱ ꓥꓪ ꓠꓴꓽ ꓚꓲ ꓛꓬ ꓢꓯꓼ ꓪꓽ ꓗꓪ ꓐꓰ ꓠꓯ ꓮꓸ ꓫꓵ ꓥ ꓟꓲ ꓟꓽ ꓐ ꓡ ꓐꓹ ꓐ ꓖꓳ ꓡꓱ ꓐꓯ ꓥ ꓟꓲ ꓠꓴ ꓗꓪ ꓐꓰ ꓐꓹ ꓐ ꓠꓴ ꓢꓯꓼ ꓪꓽ ꓗꓪ ꓐꓰ ꓔ ꓙ ꓖꓶ ꓡ ꓢꓲ ꓠꓲ ꓕꓲ ꓫꓸ ꓫꓵꓽ ꓟ ꓔꓯ ꓥꓪ ꓠꓴꓽ ꓠꓯ ꓛꓳ ꓐ ꓡ ꓠꓹ ꓟ ꓐꓱ ꓛꓳ ꓐꓲ ꓡꓰ ꓠꓹ ꓟ ꓐꓱ ꓐꓹ ꓐ ꓪꓴ-ꓢ ꓠꓴ ꓡꓰ ꓦ ꓫꓵꓽ ꓪꓽ ꓡꓴꓽ ꓖꓶ ꓡꓯ꓿ ꓥꓪ ꓠꓴꓽ ꓑ ꓙꓽ ꓗꓷ ꓟ ꓟꓸ ꓟꓲ ꓕꓲ ꓟ ꓔꓯ ꓥꓪ ꓠꓴꓽ ꓠꓲꓹ ꓟ ꓘꓴꓽ ꓠꓯꓸ ꓗꓪ ꓚꓵ ꓔ ꓟꓶ ꓡꓰ ꓐ ꓡ ꓠꓹ ꓟ ꓐꓹ ꓐ ꓪꓴ-ꓢ ꓠꓴ ꓢꓲꓽ ꓫꓬ ꓟ ꓦ ꓡꓰ ꓟꓲꓽ ꓬꓲꓼ ꓙ ꓡꓯ ꓐꓰ ꓖꓶ ꓓꓰꓽ ꓕꓯ ꓬꓰ-ꓢꓴ ꓟꓬꓱꓺ ꓗꓪ ꓐꓰ ꓓꓰꓽˍ ꓡꓳ꓿ ꓕꓱ ꓡꓱ ꓒꓵꓽ ꓡ ꓝꓲ꓿ ꓮ ꓟꓯꓼ꓿ ꓫꓸ ꓟꓳ ꓪ꓿